ᱤᱱᱟᱹ ᱜᱮ ᱟᱴᱠᱟᱨᱚᱜ ᱛᱟᱦᱮᱱ᱾ ᱤᱱᱟᱹ ᱜᱮ ᱟᱴᱠᱟᱨᱚᱜ ᱛᱟᱦᱮᱱ ᱤᱧ ᱴᱷᱮᱱ ᱜᱮ, ᱟᱠᱚᱣᱟᱜ ᱜᱮ᱾ ᱟᱪᱪᱷᱟ, ᱦᱟᱱᱮ ᱦᱚᱲ ᱞᱟᱝ ᱠᱩᱞᱤ ᱟᱠᱚᱣᱟᱜ ᱪᱤᱠᱟ᱾ ᱟᱪᱪᱷᱟ, ᱵᱟ ᱞᱟᱝ ᱠᱩᱞᱤ ᱠᱚᱣᱟ, ᱦᱮᱸ? ᱚᱸᱰᱮ ᱪᱟᱞᱟᱝ ᱟᱴᱠᱟᱨᱟᱭ ᱡᱮ ᱟᱠᱚᱣᱟᱜ ᱪᱤᱠᱟ ᱜᱮ ᱢᱮᱱᱛᱮ, ᱟᱪᱪᱷᱟ᱾ ᱟᱫᱚ ᱪᱤᱠᱟᱹ ᱞᱟᱝ ᱟᱴᱠᱟᱨᱟᱭ? ᱱᱤᱱᱟᱹ ᱜᱮ, ᱵᱟᱵᱩ? ᱱᱤᱱᱟᱹ ᱜᱮ? ᱴᱷᱤᱠ ᱜᱮ᱾ ᱡᱚᱦᱟᱨ ᱜᱮ᱾ ᱥᱤᱵᱟ ᱫᱮᱣᱜᱚᱱ ᱱᱚᱡᱠᱟ ᱞᱤᱧ ᱡᱟᱜᱟᱱᱚᱜᱼᱟ ᱢᱮᱱᱛᱮ ᱞᱤᱧ ᱦᱤᱡᱩᱜ ᱠᱟᱱᱟ᱾ ᱟᱪᱪᱷᱟ, ᱮᱱᱫᱚ ᱟᱣᱨᱤ ᱤᱱᱯᱟ ᱠᱤᱱ ᱥᱮᱱ ᱟᱠᱟᱱᱟ ᱞᱤᱧ ᱛᱤᱭᱟᱭ᱾ ᱢᱮᱱᱟᱜ ᱠᱤᱱ ᱜᱮᱭᱟ, ᱟᱣᱨᱤ ᱞᱤᱧ ᱛᱤᱭᱟ ᱞᱮ ᱠᱤᱱ᱾ ᱦᱮᱸ᱾ ᱚᱠᱚᱭ ᱛᱟᱹᱠᱤᱱ ᱦᱤᱡᱩᱜ ᱠᱟᱱᱟ ᱟᱢ ᱞᱚ ᱡᱟᱜᱟᱨ ᱞᱟᱹᱜᱤᱫ? ᱦᱮᱸ? ᱟᱢ ᱞᱚ ᱡᱟᱜᱟᱨ ᱞᱟᱹᱜᱤᱫ ᱚᱠᱚᱭ ᱛᱟᱹᱠᱤᱱ ᱦᱤᱡᱩᱜ ᱠᱟᱱᱟ? ᱚᱠᱚᱭ ᱛᱟᱹᱠᱤᱱ ᱦᱤᱡᱩᱜ ᱠᱟᱱᱟ? ᱤᱭᱟᱹ᱾ ᱠᱚᱱ ᱵᱟᱨᱮ? ᱤᱧ ᱫᱚ ᱦᱟᱱᱯᱟ ᱨᱟᱣᱩᱨᱠᱮᱞᱟ ᱯᱟ ᱠᱤᱱ ᱢᱮᱱᱟ, ᱱᱤᱱᱟ ᱜᱮ ᱪᱮ ᱟᱠᱚᱣᱟᱜ ᱫᱚ ᱠᱤᱱ ᱛᱮᱧ ᱛᱟᱱᱮ᱾ ᱤᱭᱟ, ᱱᱤᱱᱟ ᱜᱮᱧ ᱛᱟᱠᱤᱱ ᱛᱟᱱᱮ᱾ ᱚ᱾ ᱢᱮᱱᱟ ᱤᱧ ᱜᱮᱭᱟ ᱠᱤᱱ ᱛᱟᱠᱤᱱ ᱛᱟᱱᱮ᱾ ᱚ᱾ ᱫᱩᱞᱟ ᱟᱢ ᱠᱟᱱᱟ ᱛᱟᱱᱮ᱾ ᱟᱪᱪᱷᱟ, ᱫᱩᱞᱟ᱾ ᱱᱤᱠᱤᱱ ᱵᱟᱹᱵᱩ ᱛᱟᱹᱠᱤᱱ᱾ ᱟᱪᱪᱷᱟ, ᱢᱟ᱾ ᱮᱱᱠᱟ ᱠᱚ ᱢᱟ᱾ ᱟᱪᱪᱷᱟ᱾ ᱱᱮᱯᱟ ᱫᱩᱵ ᱵᱮᱱ, ᱠᱟᱨᱠᱚᱢ ᱨᱮ ᱟᱨᱟᱢ᱾ ᱟᱵᱚ ᱫᱚ ᱟᱹᱫᱤᱵᱟᱹᱥᱤ ᱛᱮᱭᱟᱨ ᱠᱚ ᱫᱚ ᱫᱩᱵ ᱛᱮ ᱜᱮ᱾ ᱡᱚ, ᱪᱤᱠᱟᱹᱱᱟ ᱠᱚ ᱵᱟᱭ ᱞᱮᱢ ᱡᱮ᱾ ᱦᱮᱸ? ᱡᱚ, ᱫᱤᱱ ᱠᱚᱫᱚ ᱪᱟᱞᱟᱣᱟ᱾ ᱞᱚᱞᱚ ᱫᱟᱜ᱾ ᱟᱵᱚ ᱟᱹᱫᱤᱵᱟᱹᱥᱤ ᱪᱟ ᱠᱚᱫᱚ ᱪᱟᱞᱩ ᱛᱮᱨᱮ ᱵᱚ ᱥᱤᱫᱮ ᱛᱮᱵᱚ ᱪᱟᱞᱩ, ᱥᱟᱠᱟᱢ ᱜᱩᱲᱮ ᱠᱚ ᱪᱟᱞᱩ ᱠᱚ ᱥᱤᱫᱮ ᱨᱮ ᱠᱟᱵᱚ ᱪᱟᱞᱩᱭᱮᱱ ᱛᱟᱵᱚ᱾ ᱦᱮᱸ, ᱟᱫᱚ ᱟᱵᱮᱱ ᱚᱠᱚᱭ ᱪᱮ? ᱟᱹᱞᱤᱧ ᱨᱟᱢᱚ ᱥᱚᱭ᱾ ᱚ, ᱨᱟᱢᱚ ᱥᱚᱭ᱾ ᱦᱮᱸ᱾ ᱚ, ᱤᱱᱟᱹᱜᱮ ᱢᱟᱥᱮ ᱠᱟᱱ ᱫᱚ ᱠᱟ ᱩᱨᱩᱢ ᱛᱟᱱᱟ ᱪᱮ? ᱚᱠᱟ ᱫᱚᱞᱤᱧ ᱵᱟᱲᱟᱭ ᱥᱮ ᱠᱟᱱ ᱛᱮ ᱛᱚ ᱠᱟ ᱵᱮᱱ ᱩᱨᱩᱢ ᱞᱤᱧ ᱦᱳᱭ, ᱭᱟ, ᱱᱮᱱ ᱵᱟᱭᱨᱮ ᱛᱷᱮᱨᱟ ᱞᱟᱜᱮ ᱛᱚ ᱥᱟᱫᱚᱢ ᱠᱚ ᱞᱮᱠᱟ ᱞᱟᱜᱟᱢ ᱠᱮᱫ ᱵᱩᱭ, ᱠᱟᱡᱮ ᱫᱚ ᱱᱮᱱ ᱛᱩᱢᱩᱲᱤ ᱠᱚᱨᱮ ᱯᱮᱱᱴᱮ ᱠᱮᱫ ᱵᱩᱭ᱾ ᱤᱱᱟᱹᱜᱮ ᱢᱩᱥᱠᱤᱞ᱾ ᱞᱚᱠᱰᱟᱣᱩᱱ ᱨᱮᱭᱟᱜ ᱞᱟᱹᱜᱤᱫ ᱛᱮ, ᱟᱵᱮᱱᱟᱜ ᱪᱤᱠᱟᱹ ᱧᱩᱛᱩᱢ ᱵᱮᱱ ᱢᱮᱱ? ᱨᱟᱢᱚ ᱥᱚᱭ᱾ ᱚ ᱦᱚ, ᱟᱵᱮᱱᱟᱜ ᱧᱩᱛᱩᱢ ᱛᱮᱜᱮ ᱮᱱ ᱫᱚ ᱨᱟᱢᱚ ᱥᱚᱭ ᱠᱚ ᱢᱮᱱᱮ ᱛᱟᱭ ᱠᱟᱱᱟ᱾ ᱦᱮᱸ᱾ ᱟᱪᱪᱷᱟ, ᱟᱪᱪᱷᱟ, ᱨᱟᱢᱚ ᱥᱚᱭ ᱠᱟᱪᱷᱮ᱾ ᱦᱮᱸ᱾ ᱵᱟᱹᱱᱩᱭ᱾ ᱟᱹᱞᱤᱧ ᱫᱚᱞᱤᱧ ᱵᱟᱲᱟᱭ ᱥᱮᱫ ᱛᱚᱨᱟ ᱡᱚᱠᱷᱚᱱ ᱮᱱᱟᱞᱤᱧ ᱠᱚᱞᱟᱣ ᱞᱮᱱᱟᱞᱤᱧ ᱱᱚᱣᱟ ᱫᱮ, ᱮᱠᱟ ᱛᱮ ᱱᱚᱣᱟ ᱫᱮ᱾ ᱤᱱᱠᱟ ᱠᱚᱫᱚ ᱱᱩᱭ ᱵᱮᱱ ᱵᱟᱝ ᱫᱚ᱾ ᱡᱟ ᱨᱮᱦᱚ ᱥᱤᱵᱟ ᱵᱟᱹᱵᱩ ᱛᱮ᱾ ᱟᱵᱮᱱ ᱛᱟᱞᱤᱧ ᱵᱮᱴᱟ ᱠᱟᱛᱮ ᱮᱥᱩ ᱨᱟᱥ ᱞᱤᱧ ᱟᱲᱟᱜ ᱠᱟᱜ᱾ ᱚ᱾ ᱮᱥᱩ ᱯᱩᱨᱟᱹ ᱮᱢᱚᱱ ᱠᱤ ᱮᱥᱩ ᱯᱩᱨᱟᱹ᱾ ᱟᱪᱪᱷᱟ᱾ ᱮᱥᱩ ᱫᱤᱱᱮ ᱛᱮ, ᱢᱟᱱᱮ, ᱦᱮᱸ᱾ ᱵᱚᱸᱜᱟ ᱫᱤᱨᱤ ᱯᱷᱤᱞᱢ ᱠᱚᱞᱤᱧ ᱧᱮᱞ ᱠᱮᱫ ᱛᱮᱞᱤᱧ ᱩᱨᱩᱢ ᱛᱮ ᱵᱮᱱᱟ, ᱟᱵᱮᱱ ᱛᱚᱨᱟᱝ ᱠᱟᱵᱮᱱ ᱩᱨᱩᱢ ᱛᱮ ᱞᱤᱧ᱾ ᱦᱮᱸ᱾ ᱮᱥᱩ ᱫᱤᱱᱮ ᱛᱮᱞᱤᱧ ᱩᱨᱩᱢ ᱵᱟ ᱛᱟ ᱵᱮᱱᱟ ᱟᱵᱮᱱ ᱠᱟᱱᱟ᱾ ᱚ᱾ ᱮᱱᱛᱮ ᱱᱤ ᱢᱮᱱᱟ ᱵᱟᱣᱛᱤᱭᱟ ᱞᱮᱠᱟᱱᱤ, ᱦᱮᱸ᱾ ᱟᱡ ᱫᱚ ᱩᱨᱩᱢ ᱛᱮ ᱵᱮᱱᱟ ᱟᱯᱱᱮ ᱵᱟᱨ᱾ ᱦᱮᱸ, ᱦᱮᱸ, ᱮᱱᱛᱮ ᱦᱮᱸ᱾ ᱟᱜᱮ ᱫᱷᱟᱨᱟ ᱵᱚ ᱟᱵᱮᱱ ᱫᱚ ᱢᱳᱦᱚᱱᱯᱩᱨ ᱟᱛᱳ ᱪᱤ? ᱦᱚᱸ, ᱢᱳᱦᱚᱱᱯᱩᱨ ᱜᱮ᱾ ᱚ ᱦᱚ, ᱟᱪᱪᱷᱟ, ᱟᱪᱪᱷᱟ, ᱦᱚᱸ᱾ ᱢᱳᱦᱚᱱᱯᱩᱨ᱾ ᱢᱤᱥᱤ ᱢᱤᱥᱤ ᱵᱚ ᱥᱮᱱ ᱵᱟ ᱫᱚ᱾ ᱦᱚᱸ, ᱦᱚᱸ᱾ ᱦᱳᱭ᱾ ᱦᱚᱸ᱾ ᱤᱱᱟᱹᱜᱮ ᱫᱚ ᱢᱳᱦᱚᱱᱯᱩᱨ ᱨᱮ ᱢᱮᱱᱰᱚ ᱞᱤᱧ ᱩᱨᱩᱢ ᱞᱮ ᱪᱤ, ᱮᱱᱛᱮ ᱮᱱ ᱢᱳᱦᱚᱱᱯᱩᱨ ᱨᱮ ᱫᱩᱨᱟᱹᱝ ᱜᱮᱞᱤᱧ ᱵᱟᱭ ᱠᱮᱫᱟ, ᱢᱳᱦᱚᱱᱯᱩᱨ ᱟᱛᱳ ᱨᱮ᱾ ᱚ ᱦᱚ᱾ ᱯᱟᱦᱞᱮ ᱵᱟᱨ ᱱᱮᱯᱮᱞ ᱟᱢ ᱞᱚ ᱫᱚ ᱯᱮᱭᱟᱨ ᱦᱩᱣᱟᱭᱱᱟ ᱢᱮᱱᱛᱮ ᱵᱟᱭ ᱞᱮ, ᱟᱯᱮ ᱢᱳᱦᱚᱱᱯᱩᱨ ᱨᱮᱭᱟᱜ ᱜᱮ᱾ ᱚ ᱦᱚ᱾ ᱫᱟ ᱟᱵᱮᱱ ᱠᱟᱞᱤᱧ ᱩᱨᱩᱢ ᱞᱮᱫ ᱵᱮᱱᱟ᱾ ᱦᱚᱸ, ᱟᱹᱞᱤᱧ ᱱᱮᱱ ᱟᱛᱳ ᱠᱚᱨᱮ ᱠᱟᱞᱤᱧ ᱛᱟᱭᱤᱱ ᱛᱮᱱᱟ ᱫᱚ ᱤᱢᱤᱱ ᱫᱚ᱾ ᱚ ᱦᱚ, ᱟᱪᱪᱷᱟ, ᱟᱪᱪᱷᱟ᱾ ᱦᱮᱸ, ᱨᱟᱣᱩᱨᱠᱮᱞᱟ ᱯᱟᱨ ᱞᱤᱧ ᱛᱟᱭᱤᱱ ᱛᱮᱱᱟ᱾ ᱚ, ᱨᱟᱣᱩᱨᱠᱮᱞᱟ ᱨᱮ᱾ ᱦᱳᱭ, ᱯᱟᱨ ᱠᱤᱱ ᱛᱟᱭᱤᱱ ᱛᱮᱱᱛᱮ᱾ ᱟᱯᱮ ᱯᱟᱨ ᱠᱤᱱ ᱛᱟᱭᱤᱱ ᱛᱮᱱᱟ᱾ ᱦᱳᱭ, ᱟᱞᱮ ᱯᱟᱨ ᱠᱤᱱ ᱛᱟᱭᱤᱱ ᱛᱮᱱᱛᱮ, ᱱᱟ ᱟᱠᱚ ᱯᱟᱨ ᱞᱤᱧ ᱵᱷᱮᱴᱟ ᱠᱟᱱᱛᱮ, ᱠᱟᱜᱮ ᱥᱤᱵᱟ ᱫᱮᱣᱜᱚᱱ ᱟᱫᱚ ᱤᱧ ᱯᱟ ᱠᱚ ᱢᱮᱛᱟᱞᱤᱧ ᱠᱟᱱ᱾ ᱟᱞᱮ ᱥᱤᱵᱟ ᱫᱮᱣᱜᱚᱱ ᱫᱚ ᱮᱥᱩ ᱯᱩᱨᱟᱹ ᱦᱩᱲᱤᱧ ᱛᱮᱞᱤᱧ ᱯᱷᱮᱱ ᱛᱟᱭᱤᱱ ᱫᱚ, ᱟᱪᱪᱷᱟ, ᱢᱤᱥᱤᱨ ᱞᱤᱧ ᱥᱮᱱ ᱵᱮᱴᱟ ᱞᱤᱧ ᱧᱮᱞ ᱛᱩᱭ ᱡᱩᱣᱟᱨ ᱞᱤᱧ ᱡᱩᱣᱟᱨ ᱵᱟᱭ ᱛᱮ ᱢᱮᱱᱛᱮ ᱞᱤᱧ ᱮᱥᱩ ᱨᱟᱥ ᱠᱮᱫ ᱞᱤᱧ, ᱮᱥᱩ ᱫᱤᱱ ᱛᱮ ᱱᱟ ᱢᱮᱱᱛᱮ ᱮᱥᱩ ᱫᱤᱱ ᱛᱮ ᱦᱩᱲᱤᱧ ᱛᱮᱞᱤᱧ ᱮᱥᱩ ᱨᱟᱥ ᱟᱠᱟᱫ ᱞᱤᱧ᱾ ᱟᱪᱪᱷᱟ, ᱟᱪᱪᱷᱟ᱾ ᱟᱵᱮᱱ ᱜᱮ᱾ ᱟᱪᱪᱷᱟ, ᱡᱚᱦᱟᱨ ᱜᱮ ᱮᱱᱫᱚ᱾ ᱦᱮᱸ᱾ ᱮᱥᱩ ᱨᱟᱥ ᱮᱥᱩ ᱜᱮ᱾ ᱵᱟᱹᱱᱤ᱾ ᱦᱮᱸ᱾ ᱱᱟ ᱟᱵᱮᱱ ᱞᱚ ᱱᱟᱯᱟᱢ ᱡᱟᱱᱛᱮ ᱠᱤᱱᱛᱩ ᱱᱟᱜᱮᱫ ᱛᱟᱢ ᱠᱚᱞᱤᱧ ᱫᱩᱢᱟ, ᱟᱪᱠᱟ ᱞᱤᱧ ᱫᱩᱢᱟ, ᱮᱥᱩ ᱪᱤᱢᱤᱱ ᱛᱨᱟᱝ ᱠᱩᱢᱩᱛᱟᱱ ᱞᱮᱠᱟ᱾ ᱠᱩᱢᱩᱛᱟᱱ ᱞᱮᱠᱟ ᱞᱤᱧ ᱟᱫᱟ ᱱᱟᱢ ᱵᱮᱱ ᱜᱮ ᱛᱨᱟᱝ ᱱᱤᱭᱟ᱾ ᱦᱮᱸ᱾ ᱢᱟᱱᱮ ᱠᱩᱢᱩᱛᱟᱱ ᱞᱮᱠᱟ ᱵᱮᱱ ᱟᱫᱟᱨ ᱱᱟᱭ ᱛᱟᱱᱟ ᱛᱚ᱾ ᱤᱱᱠᱟ ᱜᱮ ᱛᱮᱞᱤᱧ ᱟᱫᱟᱭ᱾ ᱟᱪᱪᱷᱟ, ᱡᱟᱦᱟᱸ ᱨᱮ ᱮᱥᱩ ᱨᱟᱥ ᱨᱮ ᱠᱟᱡᱮ ᱵᱩᱜᱤ ᱵᱮᱱ ᱵᱮᱴᱟᱭᱮᱱᱟ, ᱟᱹᱞᱤᱧ ᱦᱚᱸᱞᱤᱧ ᱨᱟᱥᱟᱭᱮᱱᱟ᱾ ᱡᱟᱦᱟᱸ ᱨᱮ ᱟᱧᱟᱜ ᱦᱟᱜᱟ ᱵᱷᱟᱹᱭ ᱠᱚ, ᱪᱤ ᱟᱧᱟᱜ ᱡᱩᱲᱤ ᱜᱟᱛᱮ ᱠᱚ, ᱪᱤ ᱟᱧᱟᱜ ᱯᱮᱱ ᱠᱚ ᱠᱟᱠᱚ ᱞᱮᱞᱤᱧ ᱛᱮᱱᱮ᱾ ᱞᱚᱠᱰᱟᱣᱩᱱ ᱨᱮ ᱥᱟᱵᱤᱱ ᱠᱟᱡᱮ ᱫᱚ ᱚᱠᱚᱭ ᱢᱩᱢᱵᱟᱭ, ᱜᱩᱡᱽᱨᱟᱴ ᱨᱮ, ᱫᱤᱞᱞᱤ ᱠᱚᱨᱮ ᱠᱚ ᱞᱚᱠᱰᱟᱣᱩᱱ ᱮᱱᱟ᱾ ᱚᱠᱚᱭ ᱫᱚ ᱵᱩᱜᱤ ᱛᱮ ᱵᱮᱴᱟᱱ ᱛᱟᱱᱟ, ᱚᱠᱚᱭ ᱫᱚ ᱠᱟᱨᱟᱯ ᱛᱮ ᱵᱮᱴᱟᱱ ᱛᱟᱱᱟ, ᱚᱠᱚᱭ ᱫᱩᱠᱩ ᱪᱤ ᱥᱩᱠᱩ, ᱚᱠᱚᱭ ᱫᱚᱠᱚ ᱥᱮᱱ ᱤᱪᱤ ᱠᱚ ᱛᱟᱱᱟ, ᱚᱠᱚᱭ ᱫᱚᱠᱚ ᱮᱥᱩ ᱞᱚᱸᱫᱚᱨ ᱯᱚᱸᱫᱚᱨ ᱯᱩᱞᱤᱥ ᱠᱚ ᱮᱢᱟᱱ ᱫᱟᱸᱰᱟ ᱟᱠᱚ ᱛᱟᱱᱟ, ᱮᱱᱟᱜᱮ ᱮᱥᱩ ᱫᱩᱠᱩ ᱜᱮ ᱟᱫᱟᱣ ᱛᱟᱱᱟ᱾ ᱮᱱᱫᱚ ᱮᱱᱮ ᱮᱱᱟᱜᱮ ᱡᱟᱨᱮ Nen terme lockdown ente japa jitapa imi program ko ka sen deine. Sari ge, sari ge. Endo ape pare program ge taikina, endo lockdown ena tik. Lockdown ente ena aling rukau re ena kaling sen deide. Sari. Jare endo ben huju nam kidin te aling ho janen buru kochar ling wa ta yo ge. Endo. Sari ge. Bitan abu musing din. Bitan ge abu ale pau bitan ge. Kucha sai do. Ha, ha, kucha sai. Ha, kucha sai. Ale kucha sai pe gele wa kare. Oh, kucha sai pe. Kucha sai pe gele wa kare, kucha sai pe gele judi ora musing ke judi lockdown khola adale bita ban ge. Ha, ha. Acha, thik, endo sarana sarana kaji. Tabu dulad haga mese ko ja YouTube bulel tan deho, ne mobile jokin lagaw ta receipt te. Bulel no ta nekin do Mohanpur atu ren kin kucha sai par kin tayin tene. Endo ne babu tekin do kucha sai par kin nekin abu kaje do YouTube leltan, okon kichi kaje do abu pen mentan kido subscriber, trading ki share per kete dingatan babu tekin, endo akin mette program, chi mage porob kore kakin Delhi dayit rio kaje do akin lockdown hisab te kaje do aja wa duar sen ken tare nila tui mente kin huju ne da, hasuten do nang angur ko kin agu todi nang endo rasa te minaña mente kaje do mette lel tekin huju ne jare nage sarana sarana kaje bani te bu tayin cha, jit te bu tayin che, ondo system te bu sesen cha, rasa masa bu tayi kan do, saben ente bu nepela bu japa kara bu, ondo porob pune rio ling sen nam pe giale, saben inka, endo mar nen corona re niyam hisab te saben bu manating o chabu, ondo bani te bu tayi cha, saben, eta jati ko ja ko chike ore, abu ho jati ko saben bani te bu tayi che. Bani te bu tayi che. Saben ke bu ju seno, chike bu tayi kene inka ge. Sukur rio, bugen rio, ja chil ke tere bu ju seno, esu bani. Ja rio ena, aling pa te rasa tesing. Mar endo dulad haga mese ko nika ge na babu tekin checking hiju na abu emka bu huju diye. Ondo ale do iming kaji ke teki ja rio dulad haga mese ko bidal edia na kaji do, Ramo Soy tekin pa ondo aling Siba Deogam ondo akin Suresh Soy tekin pa ete. Saben ko ge ikir jibon te ondo mese mar bidal edi tana saben ko ge mar. Ikir bidal.